ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓽ ꓟꓸ ꓖꓶˍ ꓟ ꓙꓵꓽ ꓗꓪ ꓠꓬ ꓟꓸ ꓒ ꓡꓴꓽ ꓘꓹ ꓥꓪꓸ ꓤ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓟꓸ ꓒ ꓡꓴꓽ ꓘꓹ ꓥꓪꓸ ꓤ ꓠꓬ ꓪꓴ-ꓢ ꓟꓲꓽ ꓢꓳ ꓣꓴ ꓔꓬ ꓟ ꓟꓸ ꓒ ꓕꓲ ꓣꓳ ꓥ ꓡꓳ꓿ ꓟꓬꓽ ꓠꓬꓲ ꓐꓶꓸ ꓠꓬꓲ ꓟꓴ ꓕꓲ ꓢꓳ ꓦꓲ ꓠꓯꓸꓼ ꓗꓪ ꓟꓽ ꓓ ꓟꓴˍ ꓟ ꓔꓯ ꓢꓳ ꓔꓬ ꓟ ꓟꓸ ꓒ ꓕꓲ ꓣꓳ ꓥ ꓐꓷˍ ꓥꓳ꓿ ꓖꓳ ꓟ ꓪꓴꓸ ꓠꓬꓲ ꓠꓲ ꓟꓸ ꓒ ꓔꓯ ꓥ ꓟꓲ ꓮꓽ ꓘꓶꓸ ꓟꓬꓱ ꓓꓳꓽ ꓖꓴꓽ ꓔꓬ ꓥꓳ꓾ ꓢꓯꓼ ꓖꓶ ꓔꓬ ꓥꓳ꓿ ꓟꓸ ꓒ ꓡꓰ ꓠ ꓠꓬꓲ ꓔ ꓟ ꓠꓬ ꓕꓲ ꓦꓲ ꓡ ꓞꓳ ꓦ ꓡꓯꓽ ꓧꓪꓽˍ ꓟ ꓗꓷ ꓡꓰ ꓝꓲˍ ꓟ ꓬꓲ ꓢꓷꓸ ꓡꓰ ꓓꓴ ꓔꓯ ꓐꓯ ꓟꓸ ꓖꓶ ꓡꓯ꓿ ꓕꓱ ꓡꓱ ꓕꓲ ꓦꓲ ꓡ ꓞꓳ ꓦ ꓡꓯꓽ ꓧꓪꓽˍ ꓟ ꓗꓷ ꓡꓰ ꓝꓲˍ ꓟ ꓬꓲ ꓢꓷꓸ ꓡꓰ ꓓꓴ ꓠꓯꓸꓼ ꓗꓪ ꓟ ꓕꓱ ꓟ ꓪꓴꓸ ꓠꓬꓲ ꓠꓲ ꓦ ꓡꓯꓽ ꓧꓪꓽˍ ꓟ ꓟꓽ ꓗꓷ ꓡꓰ ꓠꓹ ꓟ ꓮ ꓡꓲ ꓢꓷꓸ ꓫꓬꓹ ꓑꓱ ꓖꓶ ꓓꓴ ꓥ꓾ ꓬꓲꓼ ꓠꓬꓲꓸ ꓖꓶ ꓓꓴ ꓥ꓾ ꓮ ꓡꓲ ꓢꓷꓸ ꓠꓲ ꓗꓽ ꓕꓸ ꓙ ꓖꓶ ꓓꓴ ꓥ ꓐꓰ ꓕꓱ ꓡꓱ ꓠ ꓠꓬꓲ ꓔ ꓡꓳ꓿ ꓟꓸ ꓒ ꓡꓰ ꓠ ꓠꓬꓲ ꓔ ꓟ ꓕꓱ ꓟ ꓠꓬ ꓮꓽ ꓘꓶꓸ ꓙꓰ ꓖꓴ ꓙꓳˍ ꓟ ꓥ ꓡꓳ꓿ ꓕꓱ ꓟ ꓦ ꓡꓯꓽ ꓧꓳꓽ ꓠ ꓗꓷ ꓡꓰ ꓝꓲˍ ꓟ ꓬꓲ ꓢꓷꓸ ꓡꓰ ꓓꓴ ꓕꓱ ꓟ ꓔꓯ ꓕꓲ ꓧꓪꓹ ꓧꓪꓹ ꓣꓳ ꓓꓵꓽ ꓙꓽˍ ꓟ ꓡꓰ ꓐꓰ ꓟꓽ ꓥ꓾ ꓮꓽ ꓘꓶꓸ ꓬꓲ ꓟꓸ ꓟꓲꓽ ꓠꓯꓸ ꓟ ꓙꓳˍ ꓟ ꓔꓯ ꓥ ꓟꓲ ꓣꓳ ꓢꓷꓸ ꓠꓬꓲ ꓔ ꓡꓳ꓿ ꓮ ꓡꓲꓳ ꓐꓯ ꓠꓬ ꓦ ꓡꓯꓽ ꓧꓳꓽ ꓓꓴ ꓗꓷ ꓡꓰ ꓝꓲˍ ꓟ ꓬꓲ ꓢꓷꓸ ꓡꓰ ꓓꓴ ꓠꓬ ꓣꓳ ꓓꓵꓽ ꓙꓽˍ ꓟ ꓡꓰ ꓐꓰ ꓟꓽ ꓥ ꓪ ꓫꓵꓽ ꓥ ꓟꓲ ꓙꓳˍ ꓡꓳ꓿ ꓓꓽ ꓪꓴꓸ ꓣꓳ ꓦ ꓡꓯꓽ ꓧꓳꓽ ꓓꓴ ꓗꓷ ꓡꓰ ꓝꓲˍ ꓟ ꓠꓯꓸꓼ ꓗꓪ ꓚꓳ ꓣꓳ ꓦꓲ ꓢꓲ ꓒꓽ ꓐꓰ ꓦꓲ ꓢꓲ ꓟ ꓠꓬ ꓠꓱꓸ ꓐꓯꓼ ꓕꓲ ꓣꓳˍ ꓐꓰ ꓠꓲꓹ ꓠꓵ ꓡꓯꓽ ꓧꓳ ꓠ ꓗꓷ ꓡꓰ ꓝꓲˍ ꓟ ꓔꓯ ꓥ ꓟꓲ ꓓꓽ ꓪꓴꓸ ꓣꓳ ꓢꓷꓸ ꓠꓬꓲ ꓔ ꓡꓳ꓿ ꓕꓲ ꓠꓬ ꓟꓬꓱ ꓓꓳꓽ ꓖꓶˍ ꓟ ꓫꓱꓸ ꓖꓶˍ ꓟ ꓟꓽ ꓪ ꓟ ꓪꓴꓸ ꓠꓬꓲ ꓠꓲ ꓗꓷ ꓡꓰˍ ꓟ ꓗꓶꓸ ꓕꓯ ꓤ ꓖꓴ ꓡꓯꓸ ꓤ ꓟꓶ ꓡꓯꓸ ꓠꓲꓹ ꓠꓵ ꓡꓯꓽ ꓧꓳˍ ꓟ ꓙꓲꓽ ꓗꓪ ꓠꓬ ꓠꓲꓹ ꓙꓽ ꓞꓲꓼ ꓗꓪ ꓠꓬ ꓮꓽ ꓘꓶꓸ ꓫꓱꓸ ꓖꓶ ꓡꓯꓽ ꓧꓳ꓾ ꓮꓽ ꓘꓶꓸ ꓟꓬꓱ ꓓꓳꓽ ꓖꓶ ꓡꓯꓽ ꓧꓳˍ ꓡꓳ꓿ ꓮ ꓠ ꓠꓴ ꓠꓽ ꓮꓽ ꓘꓶꓸ ꓐꓬꓽˍ ꓟ꓾ ꓠꓴ ꓮꓽ ꓘꓶꓸ ꓓꓻˍ ꓟ꓾ ꓠꓴ ꓔꓯ ꓠꓽ ꓥꓪ ꓕꓯ ꓡꓰ ꓠꓲ ꓦ ꓡꓰ ꓓꓴ ꓟꓽ ꓥ꓾ ꓕꓲ ꓞꓲꓼ ꓡꓱꓸꓼ ꓠꓴ ꓐꓰ ꓕꓲ ꓪꓺꓼ ꓔꓬ ꓠꓲꓹ ꓫꓵˍ ꓥ ꓐꓰ ꓕꓱ ꓡꓱ ꓐꓯˍ ꓡꓳ꓿ ꓖꓳ ꓡꓱ ꓥ ꓟꓲ ꓕꓲ ꓦꓲ ꓡ ꓞꓳ ꓗꓷ ꓡꓰ ꓤ ꓠꓱ ꓪ ꓡꓰ ꓕꓽ ꓠꓬ ꓫꓱꓸ ꓖꓶˍ ꓟ ꓕꓲ ꓢꓯꓸ ꓥ ꓟꓲ ꓟꓽ ꓙꓳ꓿ ꓮ ꓕꓯ ꓥ ꓟꓲ ꓟꓽ ꓗꓹ ꓛꓲˍ ꓪ ꓡꓰ ꓐꓰ ꓔꓯ ꓥꓳꓽ ꓐꓯ ꓠꓬ ꓤ ꓠꓬ ꓙꓲ ꓒꓶꓽ ꓓꓳ ꓢꓷꓸ ꓡꓽ ꓡ ꓬꓲꓼ ꓔ ꓖꓴ ꓗꓪ ꓬꓲꓼ ꓔ ꓡꓰ ꓦꓲ ꓢꓲ ꓟ ꓐꓰ ꓕꓲ ꓪꓺꓼ ꓧꓪꓽ ꓗꓳ ꓓꓱ ꓐꓯ ꓡꓯꓽ ꓧꓳ ꓟ ꓟꓽ ꓙꓳ꓿ ꓕꓱ ꓡꓱ ꓗꓷ ꓡꓰˍ ꓟ ꓡꓰ ꓟꓽ ꓞꓲ꓿ ꓥꓪ ꓦꓲ ꓢꓲ ꓟ ꓠꓴ ꓠꓬ ꓮꓽ ꓘꓶꓸ ꓐꓬꓽˍ ꓥ꓾ ꓮꓽ ꓘꓶꓸ ꓓꓻˍ ꓥ ꓐꓯˍ ꓟ ꓥ ꓟꓲ ꓫꓱꓸ ꓖꓶˍ ꓟ ꓢꓯꓼ ꓖꓶˍ ꓟ ꓟꓬꓱ ꓓꓳꓽ ꓖꓶˍ ꓟ ꓕꓲ ꓧꓪꓹ ꓥ ꓟꓲ ꓟꓽ ꓙꓳ ꓡꓰ ꓕꓯ ꓠꓬ ꓖꓳ ꓟ ꓤ ꓟꓶ ꓤ ꓠꓬ ꓠꓲꓹ ꓟ ꓐꓬ ꓡꓰ ꓓꓴ ꓥꓳ꓿ ꓖꓳ ꓟ ꓡꓰ ꓐꓰ ꓕꓲ ꓡꓰ ꓤ ꓑꓸ ꓤ ꓥ ꓟꓲ ꓤ ꓟꓶ ꓤ ꓡꓰ ꓟꓬꓱ ꓓꓳꓽ ꓖꓶˍ ꓟ ꓫꓱꓸ ꓖꓶˍ ꓟ ꓢꓯꓼ ꓖꓶˍ ꓟ ꓟꓽ ꓙꓳˍ ꓠꓬ ꓠꓲꓹ ꓟ ꓐꓬ ꓡꓰˍ ꓟ ꓙꓳ ꓡ ꓐꓷˍ ꓥꓳ꓿ ꓠꓬꓲꓽ ꓫꓵꓽ ꓕꓲ ꓫꓵꓽ ꓬꓲꓼ ꓔ ꓘꓴꓽ ꓗꓪ ꓧꓪꓽ ꓗꓳ ꓓꓱ ꓑꓯꓹ ꓡꓯꓽ ꓧꓳꓽˍ ꓟ ꓠꓯꓸꓼ ꓗꓪ ꓠꓲꓹ ꓘꓪꓽ ꓫꓵˍ ꓟ ꓟꓽ ꓙꓳˍ ꓟ꓿ ꓤ ꓑꓸ ꓤ ꓓꓰꓽ ꓟꓽ ꓞꓲ ꓤ ꓟꓶ ꓤ ꓥ ꓟꓲ ꓧꓪꓽ ꓗꓳ ꓓꓱ ꓑꓯꓹ ꓡꓯꓽ ꓧꓳꓽˍ ꓟ ꓟ ꓠꓯꓸꓼ ꓗꓪ ꓠꓲꓹ ꓘꓪꓽ ꓫꓵˍ ꓟ ꓟꓽ ꓙꓳˍ ꓠꓬ ꓠꓲꓹ ꓘꓪꓽ ꓫꓵ ꓠꓽ ꓟ ꓬꓲ ꓚꓱꓹ ꓧꓪ ꓡ ꓡꓳ꓿ ꓖꓳ ꓡꓱ ꓢꓷꓸ ꓬꓲ ꓟꓶꓽ ꓗꓪ ꓠꓬ ꓬꓲ ꓔꓯ ꓠꓲꓹ ꓘꓪꓽ ꓫꓵ ꓠ ꓖꓶ ꓐ ꓡ ꓟ ꓔꓯ ꓧꓪ ꓟꓶ ꓡꓰˍ ꓠꓬ ꓕꓲ ꓦꓲ ꓡ ꓞꓳ ꓘꓴꓽ ꓗꓪ ꓐꓬ ꓡꓰˍ ꓟ ꓒꓬꓱꓼ ꓡ ꓓꓴ ꓥꓳ꓿ ꓖꓳ ꓟ ꓡꓰ ꓐꓰ ꓕꓲ ꓡꓰ ꓤ ꓑꓸ ꓤ ꓥ ꓟꓲ ꓧꓪ ꓗꓳꓸ ꓓꓵ ꓑꓯꓹ ꓡꓯꓽ ꓧꓪ ꓟ ꓠꓯꓸꓼ ꓗꓪ ꓠꓲꓹ ꓘꓪꓽ ꓫꓵ ꓓꓴ ꓟꓽ ꓙꓳˍ ꓠꓬ ꓠꓱꓸ ꓐꓯꓼ ꓕꓲ ꓣꓳ ꓧꓪ ꓡ ꓟ ꓕꓱ ꓡꓱ ꓗꓷ ꓡꓰˍ ꓠꓬ ꓕꓲ ꓦꓲ ꓡ ꓞꓳ ꓠꓯꓸꓼ ꓗꓪ ꓐꓬ ꓡꓰˍ ꓟ ꓗꓷ ꓡꓰ ꓓꓴ ꓥꓳ꓿ ꓖꓳ ꓟ ꓪꓴꓸ ꓠꓬꓲ ꓠꓲ ꓬꓲ ꓔ ꓘꓴꓽ ꓗꓪ ꓧꓪ ꓗꓳꓸ ꓓꓵ ꓑꓯꓹ ꓡꓯꓽ ꓧꓪ ꓟ ꓠꓯꓸꓼ ꓗꓪ ꓠꓲꓹ ꓘꓪꓽ ꓫꓵ ꓠ ꓕꓲ ꓣꓳ ꓛꓳꓽ ꓕꓲ ꓣꓳ ꓫꓸ ꓕꓱ ꓡꓯꓽ ꓧꓳ ꓠꓲꓹ ꓘꓪꓽ ꓫꓵ ꓠ ꓗꓪ ꓛꓲ ꓮ ꓡꓲ ꓢꓷꓸ ꓬꓰ ꓓꓴ ꓥ ꓐꓰ ꓗꓪ ꓙꓱ ꓡꓯꓽ ꓧꓳ ꓢꓲ ꓠꓬꓲ ꓬꓲꓼ ꓔ ꓖꓴ ꓗꓪ ꓗꓸ ꓛꓲ ꓛꓲ ꓐꓰ ꓬꓲꓼ ꓔ ꓪ ꓠꓹ ꓟ ꓣꓳ ꓚꓬ ꓡꓳ꓿ ꓢ ꓫꓵꓽ ꓕꓲ ꓫꓵꓽ ꓤ ꓑꓸ ꓤ ꓟꓽ ꓥ ꓠꓬ ꓤ ꓟꓶ ꓤ ꓔꓯ ꓠꓱꓸ ꓐꓯꓼ ꓕꓲ ꓣꓳ ꓟꓬꓽ ꓠꓬꓲ ꓐꓶꓸ ꓠꓬꓲ ꓠꓴꓽˍ ꓟ ꓙꓳ ꓡ ꓟ ꓪꓴꓸ ꓠꓬꓲ ꓠꓲ ꓤ ꓑꓸ ꓤ ꓟꓽ ꓥ ꓠꓬ ꓤ ꓟꓶ ꓤ ꓠꓬ ꓣꓳ ꓦꓲ ꓢꓲ ꓒꓽ ꓦꓲ ꓢꓲ ꓟ ꓔꓯ ꓮꓽ ꓘꓶꓸ ꓒꓵꓽ ꓗꓳꓹ ꓔ ꓟ ꓟꓽ ꓙꓳ꓿ ꓝꓲ ꓓꓴ ꓝꓲ ꓟꓶꓸ ꓕꓲ ꓣꓳˍ ꓡꓰ ꓐꓰ ꓕꓱ ꓡꓱ ꓢꓳꓽ ꓢꓲ ꓠꓬꓲ ꓫꓱꓸ ꓖꓶˍ ꓟ ꓥ ꓟꓲ ꓟꓽ ꓙꓳ꓿ ꓕꓱ ꓡꓱ ꓬꓰˍ ꓠꓬ ꓬꓲ ꓔꓯ ꓟꓬꓽ ꓠꓬꓲ ꓐꓶꓹ ꓠꓬꓲ ꓫꓱꓸ ꓖꓶˍ ꓟ ꓒꓵꓽ ꓗꓹ ꓬꓰˍ ꓟ ꓕꓱ ꓡꓱ ꓫꓵꓽ ꓙꓳ ꓡ ꓕꓯ ꓬꓲ ꓠꓬ ꓬꓲ ꓔꓯ ꓖꓳ ꓕꓲ ꓣꓳ ꓔꓯ ꓟꓬꓽ ꓠꓬꓲ ꓥꓳ ꓡꓳꓸ ꓓꓴ ꓓꓽ ꓟ ꓗꓷ ꓡꓰ ꓢꓲ ꓠꓬꓲ ꓬꓲ ꓟꓶꓽ ꓗꓪ ꓠꓬ ꓖꓳ ꓕꓲ ꓣꓳ ꓢꓯꓼ ꓖꓶ ꓗꓪ ꓐꓰ ꓖꓳ ꓕꓲ ꓣꓳ ꓐꓰ ꓕꓲ ꓪꓺꓼ ꓕꓱ ꓡꓱ ꓗꓷ ꓡꓰꓳ ꓫꓵꓽ ꓙꓳ ꓥ꓿ ꓡꓲ ꓫꓵꓽ ꓕꓲ ꓫꓵꓽ ꓧꓪ ꓗꓳꓸ ꓓꓵ ꓑꓯꓹ ꓡꓯꓽ ꓧꓪ ꓟ ꓠꓯꓸꓼ ꓗꓪ ꓠꓲꓹ ꓟ ꓟꓽ ꓐ ꓟ꓾ ꓧꓪ ꓗꓳꓸ ꓓꓵ ꓑꓯꓹ ꓡꓯꓽ ꓧꓪ ꓟ ꓠꓯꓸꓼ ꓗꓪ ꓢꓯꓼ ꓟꓽ ꓙꓳˍ ꓟ꓿ ꓔꓯ ꓥꓳꓽ ꓐꓯ ꓠꓬ ꓤ ꓑꓸ ꓤ ꓠꓬ ꓬꓲ ꓦꓲ ꓢꓲ ꓟ ꓠꓬ ꓬꓲ ꓐꓲ ꓶ ꓧꓪ ꓗꓳꓸ ꓓꓵ ꓑꓯꓹ ꓡꓯꓽ ꓧꓪ ꓟ ꓠꓯꓸꓼ ꓗꓪ ꓠꓲꓹ ꓘꓪꓽ ꓫꓵ ꓠ ꓬꓰ ꓖꓶ ꓟꓽ ꓐ ꓡ꓿ ꓬꓲ ꓔꓯ ꓧꓪ ꓗꓳꓸ ꓓꓵ ꓕꓲ ꓒꓳꓹ ꓔꓯ ꓢꓲ ꓠꓲꓹ ꓟ ꓐ ꓡ ꓠ ꓬꓲꓻ ꓟꓽ ꓐ ꓡ ꓕꓱ ꓡꓱ ꓗꓷ ꓡꓰˍ ꓐꓯ ꓓꓰ ꓖꓽ ꓥꓳ꓿ ꓤ ꓟꓶ ꓤ ꓠꓬ ꓬꓲ ꓓꓵꓽ ꓙˍ ꓡꓳ꓿ ꓮ ꓥꓪ ꓥ ꓟꓲ ꓤ ꓑꓸ ꓤ ꓕꓲ ꓣꓳ ꓔꓯ ꓠꓲꓹ ꓟ ꓐ ꓡ ꓠ ꓠꓽ ꓬꓰ ꓐ ꓡ ꓡꓰ꓾ ꓥꓪ ꓥ ꓟꓲ ꓠꓲꓹ ꓘꓪꓽ ꓫꓵ ꓠ ꓠꓽ ꓬꓰ ꓐ ꓡ ꓡꓰ꓾ ꓥꓪ ꓬꓰ ꓟꓸ ꓖꓶ ꓓꓴ ꓥ꓾ ꓠꓲꓹ ꓐꓯꓼ ꓕꓲ ꓣꓳ ꓔ ꓔꓲ ꓕꓲ ꓓꓶꓽ ꓮꓽ ꓔ ꓢꓷ ꓥꓪ ꓮ ꓡꓲ ꓬꓰ ꓐ ꓡ ꓟ ꓔꓯ ꓟꓸ ꓖꓶ ꓓꓴ ꓥ ꓕꓱ ꓡꓱ ꓙꓽ ꓟꓶ ꓡ ꓕꓯ ꓠꓬ ꓠꓲꓹ ꓐꓯꓼ ꓕꓲ ꓣꓳ ꓧꓪ ꓡ ꓟ ꓥ ꓡꓳ꓿ ꓥꓪ ꓫꓵꓻ ꓕꓲ ꓫꓵꓽ ꓤ ꓑꓸ ꓤ ꓟꓽ ꓥ ꓠꓬ ꓤ ꓟꓶ ꓤ ꓠꓬ ꓥꓪ ꓬꓰ ꓐ ꓡ ꓢꓯꓼ ꓡꓳ ꓐꓰ ꓕꓱ ꓡꓱ ꓓꓵꓽ ꓙꓽ ꓡ ꓕꓯ ꓦꓲ ꓢꓲ ꓒꓽ ꓟꓽ ꓥ ꓠꓬ ꓦꓲ ꓢꓲ ꓟ ꓠꓬ ꓫꓱꓸ ꓖꓶˍ ꓟ ꓟꓽ ꓙꓳ꓿ ꓠꓴ ꓠꓬ ꓮꓸ ꓫꓵ ꓡꓰ ꓟꓽ ꓥ ꓪ ꓫꓬꓼ ꓐꓷ꓾ ꓮꓸ ꓫꓵ ꓡꓰ ꓬꓰ ꓟꓽ ꓗꓴꓸ ꓓꓳ ꓫꓬꓼ ꓐꓷ ꓐꓯ ꓡ ꓕꓯ ꓥꓪ ꓬꓰ ꓐ ꓡ ꓥ ꓐꓰ ꓟꓸ ꓠꓲꓹ ꓫꓵˍ ꓟ ꓠꓲꓹ ꓟ ꓙꓳ ꓡ ꓢꓲ ꓠꓲ ꓕꓱ ꓡꓱ ꓖꓳꓼ ꓧꓶꓸ ꓡꓰˍ ꓟ ꓗꓷ ꓡꓰꓳ ꓫꓵꓽ ꓥ ꓪ꓾ ꓦ ꓡꓯꓽ ꓧꓪ ꓟ ꓗꓷ ꓡꓰꓳ ꓫꓵꓽ ꓥ ꓪ꓿ ꓠꓻ ꓐꓽ ꓛꓳꓼ ꓟꓬꓽ ꓠꓬꓲ ꓐꓶꓸ ꓠꓬꓲ ꓠꓲꓹ ꓟ ꓔꓯ ꓪꓴꓻ ꓡꓰ ꓝꓲˍ ꓟ ꓠꓲꓹ ꓟ ꓔꓯ ꓥꓳ ꓡꓰ ꓝꓲˍ ꓟ ꓤ ꓑꓸ ꓤ ꓟꓽ ꓥ ꓠꓬ ꓤ ꓟꓶ ꓤ ꓕꓲ ꓣꓳ ꓓꓳ ꓡ ꓟ ꓪꓴꓸ ꓠꓬꓲ ꓠꓲ ꓦꓲ ꓢꓲ ꓒꓽ ꓟꓽ ꓥ ꓠꓬ ꓦꓲ ꓢꓲ ꓟ ꓠꓬꓲꓽ ꓣꓳ ꓠꓯꓸꓼ ꓗꓪ ꓕꓲ ꓣꓳ ꓣꓳ ꓠꓯꓸꓼ ꓗꓪ ꓔꓯ ꓥꓳꓽ ꓐꓯ ꓠꓬ ꓤ ꓑꓸ ꓤ ꓠꓲꓸ ꓑꓸ ꓕꓲ ꓣꓳ ꓠꓬ ꓤ ꓟꓶ ꓤ ꓖꓳ ꓕꓲ ꓣꓳ ꓦꓲ ꓢꓲ ꓟ ꓖꓳ ꓕꓲ ꓣꓳ ꓔꓯ ꓟꓬꓽ ꓠꓬꓲ ꓐꓶꓸ ꓠꓬꓲ ꓠꓲꓹ ꓟ ꓥꓳ ꓡꓰ ꓠ ꓠꓲꓹ ꓟ ꓪꓴꓻ ꓡꓰ ꓠ ꓙꓲ ꓐ ꓡ ꓟ ꓞꓳ ꓤ ꓓꓳ ꓡ ꓟ ꓔꓯ ꓥꓳꓽ ꓐꓯ ꓠꓬ ꓮꓽ ꓘꓶꓸ ꓐꓬ ꓟ ꓮꓽ ꓘꓶꓸ ꓪꓽ ꓠꓬꓲˍ ꓟ ꓕꓱ ꓡꓱ ꓫꓵꓽ ꓤ ꓑꓸ ꓤ ꓓꓳ ꓡ ꓕꓯ ꓠꓬ ꓤ ꓟꓶ ꓤ ꓠꓬ ꓬꓲ ꓠꓬ ꓬꓲ ꓔꓯ ꓮ ꓕꓯꓽ ꓥꓯ ꓟꓲ ꓠꓲꓹ ꓟ ꓠꓯꓸꓼ ꓗꓪ ꓓꓵꓽ ꓙꓽ ꓓꓳ ꓡ ꓠꓲꓹ ꓟ ꓘꓴꓽ ꓗꓪ ꓕꓱ ꓡꓰ ꓮ ꓕꓯꓽ ꓥꓯ ꓟꓲ ꓗꓷ ꓔ ꓟ ꓙꓳ ꓡ ꓢꓲ ꓬꓲ ꓟꓶꓽ ꓗꓪ ꓠꓬ ꓖꓳ ꓕꓲ ꓣꓳˍ ꓐꓰ ꓥꓳꓽ ꓡꓰˍ ꓟ ꓕꓱ ꓡꓱ ꓫꓵꓽ ꓗꓷ ꓡꓰ ꓙꓲ ꓥ꓿ ꓖꓳ ꓟ ꓡꓰ ꓐꓰ ꓕꓲ ꓡꓰ ꓤ ꓑꓸ ꓤ ꓐꓰ ꓶ ꓥꓯ ꓟꓲ ꓤ ꓟꓶ ꓤ ꓮꓽ ꓘꓶꓸ ꓐꓬꓱꓽ ꓫꓵꓽ ꓕꓱ ꓡꓱ ꓓꓳ ꓡ ꓠꓬ ꓕꓱ ꓡꓱ ꓗꓷ ꓡꓰ ꓙꓲ ꓥ꓿ ꓕꓱ ꓟ ꓔꓯ ꓥꓯ ꓟꓲ ꓤ ꓟꓳ ꓠ ꓗꓹ ꓡꓳ꓿ ꓕꓲ ꓦꓲ ꓡ ꓞꓳ ꓐꓬ ꓡꓰ ꓝꓲˍ ꓟ ꓢꓷꓸ ꓡꓰ ꓓꓴ ꓗꓴꓸ ꓟ ꓔꓯ ꓥꓯ ꓟꓲ ꓣꓳ ꓛꓳꓽ ꓓꓴ ꓬꓰ ꓡꓯ꓿ ꓕꓲ ꓠꓬ ꓠꓲꓹ ꓟ ꓟꓽ ꓗꓸ ꓛꓲˍ ꓟ ꓕꓲ ꓦꓲ ꓡ ꓞꓳ ꓘꓴꓽ ꓗꓪ ꓮ ꓕꓯꓽ ꓥꓯ ꓟꓲ ꓢꓸ ꓡꓯꓽ ꓘꓳˍ ꓟ ꓙꓳ ꓫꓸ ꓕꓱ ꓡꓯꓽ ꓘꓳˍ ꓟ ꓙꓳˍ ꓠꓬ ꓮ ꓕꓯꓽ ꓥꓯ ꓟꓲ ꓗꓸ ꓛꓲˍ ꓡꓳ꓿ ꓢꓲꓼ ꓡꓯꓽ ꓘꓳ ꓓꓴ ꓫꓸ ꓪ ꓟꓬꓽ ꓡꓯꓽ ꓘꓳ ꓓꓴ ꓙꓳˍ ꓡꓰ ꓠꓲ ꓗꓸ ꓛꓲˍ ꓟ ꓙꓳˍ ꓡꓳ꓿ ꓖꓳ ꓡꓱ ꓥꓯ ꓟꓲ ꓟꓽ ꓗꓸ ꓛꓲ ꓓꓴ ꓒꓬꓱꓼ ꓡ ꓟ ꓙꓳˍ ꓡꓳ꓿ ꓫꓸ ꓪ ꓡꓯꓽ ꓔꓯꓹ ꓟ ꓟꓽ ꓙꓳ꓿ ꓫꓸ ꓪ ꓕꓱ ꓟꓵ ꓟꓽ ꓢꓯꓸ ꓪ ꓡꓰ ꓮꓽ ꓘꓶꓸ ꓐꓴˍ ꓪ ꓡꓰ ꓕꓱ ꓡꓱ ꓫꓵꓽ ꓟꓸ ꓖꓶ ꓡ ꓟ ꓙꓳ꓿ ꓕꓲ ꓣꓳ ꓛꓳꓽ ꓕꓲ ꓣꓳ ꓛꓳꓽ ꓟꓵ ꓟꓽ ꓢꓯꓸ ꓟ ꓕꓱ ꓡꓱ ꓗꓷ ꓡ ꓕꓯ ꓠꓬ ꓕꓲ ꓦꓲ ꓘꓴꓽ ꓗꓪ ꓗꓸ ꓛꓲ ꓓꓴ ꓟꓽ ꓙꓳˍ ꓟ ꓕꓱ ꓡꓱ ꓒꓬꓱꓼ ꓡ ꓓꓴ ꓟ ꓥ ꓪ꓿ ꓖꓳ ꓟ ꓠꓬ ꓕꓲ ꓣꓳ ꓛꓳꓽ ꓕꓲ ꓣꓳ ꓦ ꓡꓯꓽ ꓘꓳˍ ꓟ ꓗꓪ ꓛꓲ ꓛꓲ ꓡꓺꓳ ꓫꓵꓽ ꓙꓳ ꓡ ꓓꓴ ꓥꓳ꓿ ꓠꓬꓲꓽ ꓫꓵꓽ ꓕꓲ ꓫꓵꓽ ꓠꓬ ꓬꓲˍ ꓟ ꓟꓬꓱꓽ ꓥ ꓔ ꓑꓳꓸ ꓠꓬ ꓙꓲˍ ꓟ ꓕꓲ ꓛꓱꓽ ꓔꓯ ꓢꓲ ꓓꓳ ꓡ ꓟ ꓟꓽ ꓙꓳ꓿ ꓐꓯ ꓟꓵ ꓢꓯꓸ ꓟ ꓠꓬ ꓮꓸ ꓫꓵ ꓐꓯ ꓡꓰ ꓠꓲ ꓟꓽ ꓥ ꓟꓽ ꓠꓵ ꓟꓽ ꓢꓷꓸ ꓟꓽ ꓠꓲꓹ ꓫꓵ ꓕꓱ ꓡꓱ ꓫꓵꓽ ꓟꓬꓽ ꓠꓬꓲ ꓦꓲ ꓢꓲ ꓒꓽ ꓦꓲ ꓢꓲ ꓟ ꓕꓱ ꓡꓯꓽ ꓘꓳˍ ꓟ ꓗꓪ ꓐ ꓡ ꓟ ꓕꓱ ꓟ ꓠꓬ ꓟꓽ ꓙꓲˍ ꓟ ꓕꓲ ꓛꓱꓽ ꓔꓯ ꓢꓲ ꓟꓬꓽ ꓡꓰ ꓟ ꓪꓴꓸ ꓠꓬꓲ ꓠꓲ ꓟꓽ ꓙꓲˍ ꓟ ꓕꓱ ꓡꓱ ꓗꓷ ꓡꓰ ꓓꓴ ꓟ ꓥ ꓪ꓿ ꓠꓸ ꓐ ꓢ ꓫꓵꓽ ꓠꓬ ꓦꓲ ꓢꓲ ꓒꓽ ꓟꓽ ꓥ ꓠꓬ ꓦꓲ ꓢꓲ ꓟ ꓕꓲ ꓣꓳ ꓣꓳ ꓠꓬ ꓕꓲ ꓓꓶꓽˍ ꓟꓽ ꓜꓲ ꓪ ꓠ ꓬꓲ ꓚ ꓚꓱꓹ ꓮꓽ ꓟꓬꓹ ꓫꓵꓽ ꓧꓪ ꓟ ꓕꓲ ꓦꓲ ꓘꓴꓽ ꓗꓪ ꓦꓲ ꓢꓲ ꓒꓽ ꓦꓲ ꓢꓲ ꓟ ꓠꓬ ꓕꓲ ꓓꓶꓽˍ ꓔꓬ ꓠꓲ ꓔ ꓟ ꓥ ꓪ꓿ ꓖꓳ ꓡꓱ ꓥ ꓟꓲ ꓦꓲ ꓘꓴꓽ ꓗꓪ ꓕꓲ ꓓꓶꓽˍ ꓟꓽ ꓔꓬ ꓪ ꓠꓹ ꓟ ꓐꓱ ꓶ ꓬꓲ ꓚ ꓚꓱꓹ ꓮꓽ ꓟꓬꓹ ꓫꓵꓽ ꓧꓪ ꓟ ꓖꓳ ꓫꓵꓽ ꓑꓶꓸ ꓓꓴ ꓔꓲ ꓫꓵꓽ ꓑꓶꓸ ꓓꓴ ꓐꓯ ꓢꓲ ꓠꓲ ꓕꓱ ꓡꓱ ꓬꓲ ꓚ ꓚꓱꓹ ꓧꓪ ꓟ ꓡꓲ ꓫꓵꓽ ꓕꓲ ꓫꓵꓽ ꓫꓵꓽ ꓤ ꓧꓪꓽ ꓤ ꓐꓴ ꓡꓰ ꓕꓲ ꓑꓹ ꓟꓽ ꓦ ꓕꓲ ꓦꓲ ꓢꓴ ꓚꓱꓹ ꓔꓯ ꓟꓳꓸ ꓤ ꓟꓳ ꓠꓹ ꓟ ꓢꓷꓸ ꓡꓰ ꓝꓲˍ ꓟ ꓕꓲ ꓑꓹ ꓟꓽ ꓦ ꓐꓯ ꓡ ꓕꓯ ꓕꓱ ꓟ ꓥ ꓟꓲ ꓦ ꓡꓲ ꓠꓹ ꓟ ꓚꓱꓹ ꓬꓲ ꓢꓷꓸ ꓡꓰ ꓓꓴ ꓕꓲ ꓟ ꓥ ꓪ꓿ ꓫꓵꓽ ꓤ ꓧꓪꓽ ꓤ ꓐꓴ ꓡꓰ ꓕꓲ ꓑꓹ ꓟꓽ ꓦ ꓐꓯ ꓡ ꓕꓯ ꓠꓬ ꓕꓲ ꓛꓱꓽ ꓔꓯ ꓢꓲ ꓗꓪ ꓥꓳꓽ ꓡꓰˍ ꓟ ꓪꓴꓸ ꓠꓬꓲ ꓠꓲ ꓥ ꓪ꓿ ꓢ ꓫꓵꓽ ꓕꓲ ꓫꓵꓽ ꓠꓲꓹ ꓟ ꓠꓯꓸꓼ ꓗꓪ ꓠꓴ ꓠꓬ ꓮ ꓕꓯꓽ ꓥ ꓟꓲ ꓓꓳ ꓡꓰ ꓠꓹ ꓟ ꓠꓴ ꓠꓲꓹ ꓟ ꓔꓯ ꓧꓪꓸ ꓛꓲ ꓖꓶ ꓔꓬ ꓟ ꓕꓱ ꓟ ꓥ ꓟꓲ ꓠꓴ ꓔꓯ ꓟꓽ ꓙꓲˍ ꓟ ꓗꓷ ꓡꓰ ꓝꓲˍ ꓥꓳ꓿ ꓦꓲ ꓘꓴꓽ ꓗꓪ ꓔꓬ ꓠꓹ ꓟ ꓔꓬ ꓠꓲꓹ ꓟꓽ ꓫꓵˍ ꓟ ꓠꓱꓸ ꓐꓰ ꓕꓲ ꓣꓳ ꓔ ꓔꓲ ꓙ ꓫꓱꓽ ꓠꓹ ꓟ ꓠꓴ ꓔꓯ ꓗꓷ ꓡꓰ ꓝꓲˍ ꓟ ꓟꓽ ꓥ ꓠꓬ ꓟꓽ ꓙꓲˍ ꓟ ꓢꓯꓸ ꓐꓬꓱꓽ ꓔꓯ ꓢꓷꓸ ꓛꓳꓽ ꓠꓹ ꓟ ꓗꓷ ꓡꓰ ꓝꓲˍ ꓟ ꓕꓱ ꓡꓱ ꓫꓵꓽ ꓕꓱ ꓟ ꓥ ꓟꓲ ꓟꓽ ꓙꓲˍ ꓟ ꓦ ꓡꓱ ꓧꓳꓽ ꓓꓴ ꓗꓷ ꓡꓰ ꓝꓲˍ ꓟ ꓥ ꓪ꓿ ꓛꓳꓼ ꓠꓬ ꓕꓲ ꓦꓲ ꓢꓳ ꓐꓰ ꓔꓬ ꓥ ꓟꓲ ꓛꓳꓽ ꓒꓯꓹ ꓕꓲ ꓣꓳ ꓔ ꓔꓲ ꓕꓲ ꓓꓶꓽ ꓔꓬ ꓟ ꓡꓰ ꓐꓰ ꓕꓱ ꓡꓱ ꓢꓷꓸ ꓗꓷ ꓡꓰ ꓝꓲˍ ꓟ ꓦꓲ ꓢꓲ ꓒꓽ ꓦꓲ ꓢꓲ ꓟ ꓡꓰ ꓐꓰ ꓟꓽ ꓥ ꓥ꓿ ꓛꓳꓽ ꓒꓯꓹ ꓕꓲ ꓣꓳ ꓐꓰ ꓕꓲ ꓪꓺꓼ ꓔꓬ ꓟ ꓡꓰ ꓐꓰ ꓔꓬ ꓟ ꓐꓯ ꓟꓴ ꓢꓯꓸ ꓟ ꓠꓬ ꓕꓲ ꓓꓶꓽ ꓬꓲ ꓔ ꓔ ꓟ ꓟꓽ ꓙꓳ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓠꓻ ꓐꓽ ꓫꓵꓽ ꓠꓬ ꓮꓽ ꓙꓵ ꓠꓬ ꓮꓽ ꓘꓶꓸ ꓫꓸ ꓔ ꓪ ꓡꓰ ꓠꓲꓹ ꓟ ꓠꓯꓸꓼ ꓗꓪ ꓔꓳꓹ ꓜꓳꓽ ꓡ ꓟ ꓦꓲ ꓘꓴꓽ ꓗꓪ ꓛꓱꓼˍ ꓟ ꓮꓽ ꓙꓵ ꓠꓬ ꓮꓽ ꓘꓶꓸ ꓫꓸ ꓔ ꓟ ꓠꓲꓹ ꓟ ꓟꓽ ꓢ ꓟ ꓠꓲꓹ ꓟ ꓠꓯꓸꓼ ꓗꓪ ꓠꓻ ꓡꓰ ꓝꓲˍ ꓟ ꓕꓱ ꓡꓱ ꓫꓬꓼ ꓓꓰꓽ ꓗꓷ ꓡꓰ ꓝꓲˍ ꓟ ꓮꓸ ꓟꓲꓽ ꓮꓸ ꓐꓲ ꓐꓴ ꓔꓯ ꓜꓻ ꓤ ꓖꓶ ꓜꓽ ꓠꓬꓲ ꓔ ꓦꓲ ꓘꓴꓽ ꓟꓲꓽ ꓔꓯ ꓬꓰˍ ꓥ ꓟꓲ ꓠꓲꓹ ꓟ ꓟꓽ ꓗꓹ ꓛꓲ ꓠꓲꓹ ꓟ ꓠꓯꓸꓼ ꓗꓪ ꓠꓲꓹ ꓟ ꓟꓽ ꓢ ꓓꓴ ꓙꓳ꓿ ꓕꓱ ꓟ ꓠꓬ ꓥꓪ ꓬꓲ ꓮ ꓐꓲ ꓡꓯꓼ ꓒꓯꓹ ꓝꓸ ꓦ ꓟ ꓑꓶꓸ ꓓꓴ ꓠꓲꓹ ꓢꓲ ꓕꓱ ꓡꓰ ꓔꓬ ꓥ꓿ ꓬꓲ ꓮ ꓐꓲ ꓥꓪ ꓠꓬ ꓕꓲ ꓓꓶꓽ ꓬꓲ ꓔ ꓠꓲꓹ ꓟꓽ ꓫꓵ꓿ ꓬꓲ ꓙꓲꓻ ꓙꓳˍ ꓠꓬ ꓠꓱꓸ ꓐꓯꓼ ꓕꓲ ꓣꓳ ꓓꓻ ꓔꓲ ꓢꓴ ꓥꓪ ꓬꓲ ꓔ ꓓꓴ ꓥꓳ꓿ ꓕꓱ ꓡꓰ ꓦꓲ ꓘꓴꓽ ꓗꓪ ꓮꓽ ꓙꓵ ꓔꓳꓹ ꓜꓳꓽˍ ꓟ ꓮꓽ ꓙꓵ ꓠꓬ ꓠꓲꓹ ꓟ ꓫꓸ ꓓꓴ ꓟꓽ ꓗꓹ ꓛꓲ ꓓꓴ ꓮꓽ ꓓꓲ ꓕꓱ ꓡꓰ ꓔ ꓟ ꓔꓯ ꓐꓯ ꓠꓲꓹ ꓫꓵˍ ꓟ ꓥ ꓪ꓿ ꓦꓲ ꓗꓪ ꓠꓬ ꓦꓲ ꓢꓲ ꓒꓽ ꓟꓽ ꓥ ꓠꓬ ꓦꓲ ꓢꓲ ꓟ ꓕꓲ ꓣꓳ ꓣꓳ ꓠꓬ ꓗꓶꓸ ꓕꓯ ꓮꓽ ꓘꓶꓸ ꓒꓵꓽˍ ꓟ ꓮꓽ ꓘꓶꓸ ꓙꓲˍ ꓟ ꓓꓵꓽ ꓙꓲˍ ꓟ ꓮꓽ ꓙꓵ ꓔꓯ ꓮ ꓟꓶ ꓠꓬ ꓟꓽ ꓙꓲˍ ꓐꓯ ꓡ ꓟ ꓗꓶꓸ ꓕꓯ ꓗꓪ ꓮꓽ ꓘꓶꓸ ꓙꓲˍ ꓥ ꓮꓽ ꓘꓶꓸ ꓜꓳꓽˍ ꓥ ꓐꓯˍ ꓟ ꓠꓬ ꓠꓬꓲꓸ ꓠꓬꓲ ꓠꓬ ꓬꓲ ꓐꓰ ꓶ ꓠꓬ ꓟꓽ ꓙꓲˍ ꓟ ꓓꓰꓽ ꓒꓬꓱꓼ ꓡ ꓟ ꓬꓲ ꓠꓬ ꓠꓱꓸ ꓐꓯꓼ ꓕꓲ ꓫꓵꓽ ꓔꓯ ꓢꓷꓸ ꓠꓲ ꓥꓳ ꓡꓳꓸ ꓔꓬ ꓟ ꓪꓴꓸ ꓠꓬꓲ ꓠꓲ ꓕꓱ ꓡꓱ ꓗꓷ ꓡꓰ ꓓꓴ ꓟ ꓥ ꓪ꓿ ꓗꓳꓸ ꓟꓸ ꓡꓰ ꓟꓽ ꓞꓲ ꓖꓪꓽ ꓫꓵꓽ ꓖꓪꓽ ꓙꓲꓽ ꓗꓪ ꓚꓳ ꓗꓳꓸ ꓑꓳꓸ ꓬꓲ ꓐꓰ ꓶ ꓠꓬ ꓟꓽ ꓙꓲˍ ꓟ ꓒꓬꓱꓼ ꓡ ꓓꓴ ꓟ ꓕꓱ ꓡꓱ ꓥ꓿ ꓬꓲ ꓟꓶꓽ ꓕꓲ ꓟ ꓠꓬ ꓬꓲ ꓫꓱꓹ ꓒꓳꓹ ꓡꓰˍ ꓟ ꓗꓶꓸ ꓕꓯ ꓫꓱꓹ ꓡꓰ ꓐꓰ ꓟꓽ ꓥ ꓥ꓿ ꓬꓲ ꓫꓱꓹ ꓠꓬ ꓕꓲ ꓕꓶˍ ꓒꓳꓹ ꓡꓰˍ ꓟ ꓬꓲ ꓫꓱꓹ ꓒꓳꓹ ꓡꓰˍ ꓟ ꓠꓬ ꓕꓱ ꓟ ꓥ ꓟꓲ ꓦ ꓡꓱ ꓧꓳꓽ ꓓꓴ ꓬꓲ ꓚꓱꓹ ꓙꓳ ꓡ ꓓꓴ ꓬꓲ ꓢꓷꓸ ꓡꓰ ꓓꓴ ꓕꓲ ꓟ ꓥ ꓪ꓿ ꓖꓳ ꓡꓱ ꓠꓬꓲ ꓕꓱ ꓟ ꓮꓽ ꓙꓵ ꓠꓬ ꓬꓲ ꓢꓷꓸ ꓡꓰ ꓓꓴ ꓓꓽ ꓟ ꓥ ꓪ꓿ ꓕꓱ ꓟ ꓠꓬ ꓕꓲ ꓦꓲ ꓡ ꓞꓳ ꓦ ꓡꓱ ꓧꓳ ꓠ ꓗꓪ ꓛꓲ ꓗꓷ ꓡꓰ ꓝꓲˍ ꓟ ꓬꓲ ꓢꓷꓸ ꓡꓰ ꓓꓴ ꓐꓴ ꓥ ꓡꓳ꓿ ꓛꓲ ꓡ ꓟ ꓕꓲ ꓫꓵꓽ ꓠꓽ ꓗꓪ ꓝꓸ ꓢꓷ ꓟꓸ ꓒ ꓡꓰ ꓠ ꓠꓬꓲˍ ꓟ ꓔꓯ ꓐꓯ ꓟꓸ ꓖꓶ ꓓꓴ ꓥꓳ꓿